Okay, okay. Hallelujah. Pare, pare, pare. Koi ham ha ma hi. Kabui ham. Kabui ham ana, ipi mi ham jong kahe lou, kila ta ka suri ya, kihe nai lou. Shu ki min ta ne, wan ta mana. Khavi vet chi vet jo lou. Ami na. ꯉꯁꯤ ꯅꯪꯕꯨ ꯑꯩꯈꯣꯏꯅ ꯖꯤꯁꯨꯒꯤ ꯃꯤꯡꯗ ꯐꯥꯔꯕꯅꯤ꯫ ꯋꯥꯔꯤ ꯁꯥꯟꯅꯁꯤꯔꯥ? ꯅꯠꯇꯕꯤꯗ ꯑꯩꯈꯣꯏ ꯍꯥꯠꯂꯒꯦ ꯅꯪꯕꯨ꯫ ꯑꯅꯥꯟ ꯀꯩ ꯂꯩ? ꯑꯅꯥꯟꯔꯥ? ꯑꯅꯥꯟ, ꯑꯅꯥꯟ꯫ ꯁꯨꯝ, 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 ꯁꯨꯝ꯫ ꯀꯔꯤꯒꯤ ꯁꯨꯃꯥꯏꯅ ꯋꯥꯍꯟꯕ? ꯋꯥꯔꯤ ꯁꯥꯟꯅꯁꯦ꯫ ꯍꯥ? ꯅꯠꯇ꯭ꯔꯗꯤ ꯍꯥꯠꯀꯅꯦꯅ꯫ ꯖꯤꯁꯨꯒꯤ ꯃꯤꯡꯗ ꯃꯩ ꯊꯥꯔꯒ ꯑꯁꯤ꯫ ꯖꯤꯁꯨꯒꯤ ꯃꯤꯡꯗ ꯅꯪꯕꯨ ꯍꯥꯠꯄ ꯌꯥꯏ꯫ ꯉꯥꯡꯒꯦ, ꯈꯨꯝꯒꯦ꯫ ꯍꯥ? ꯍꯥꯏꯌꯨ꯫ ꯀꯔꯤꯒꯤ ꯋꯥꯍꯟꯕ꯭ꯔꯥ ꯍꯥꯏꯌꯨ ꯅꯪ꯫ ꯍꯥꯏꯒꯦ꯫ ꯍꯥꯏꯗ꯭ꯔꯗꯤ ꯅꯪ ꯋꯥꯒꯅꯤ, ꯁꯤꯒꯅꯤ꯫ ꯖꯤꯁꯨꯒꯤ ꯃꯤꯡꯗ ꯍꯥꯠꯂꯒꯅꯤ꯫ ꯍꯥꯏꯔꯣ, ꯍꯥꯏꯔꯣ, ꯍꯥꯏꯔꯣ꯫ ꯀꯔꯤꯒꯤ? ꯀꯔꯤꯒꯤ ꯁꯨꯃꯥꯏꯅ ꯋꯥꯍꯟꯕ ꯍꯥꯏꯌꯨ꯫ ꯍꯥ? ꯀꯔꯤꯒꯤ? ꯃꯥꯕꯨ ꯍꯥꯠꯀꯦ ꯇꯧꯕ꯭ꯔꯥ ꯅꯪ? ꯍꯥ? ꯍꯥꯠꯀꯦ ꯇꯧꯕ? ꯀꯔꯤꯒꯤ ꯁꯨꯃꯥꯏꯅ ꯇꯧꯕ꯭ꯔꯥ? ꯈꯨꯝꯃꯣ꯫ Nasi hon don lia khum han ta, akhup lang tu han ta. Oh, nge. Akhup lang na tu, na tu han don nan. Tu lang nan si pa. Okay. Khup lang tu thei ti sa so. Ishi. Ishi. Wari ꯁꯥꯟꯅꯁꯤꯔꯥ, ꯅꯪꯕꯨ ꯁꯤꯂꯒꯦꯔꯥ ꯍꯥꯏ꯫ ꯍꯥꯏ꯫ ꯀꯅꯥ? ꯀꯅꯥ? ꯍꯥꯏ꯫ ꯀꯔꯤ ꯇꯧꯒꯦ? ꯁꯤ ꯑꯉꯥꯡꯁꯨ ꯀꯔꯤ ꯇꯧꯒꯦ ꯍꯥꯏꯕ꯭ꯔꯥ ꯍꯥꯏ? ꯑꯣ꯫ ꯋꯥꯔꯤ ꯀꯔꯤ, ꯀꯔꯤ ꯍꯥꯏ? ꯋꯥꯔꯤ ꯁꯥꯟꯅꯁꯤꯔꯥ? ꯁꯤꯅꯤꯡꯔꯦ ꯅꯪꯕꯨ? ꯍꯥ? ꯍꯥꯏꯔꯣ꯫ ꯀꯔꯤ ꯇꯧꯒꯦꯕ? ꯍꯥꯠꯀꯦ ꯇꯧꯕ꯭ꯔꯥ ꯁꯤ? ꯍꯥ? ꯍꯥꯠꯀꯦ ꯇꯧꯕ꯭ꯔꯥ ꯁꯤ? ꯍꯥꯏꯌꯣ, ꯍꯥꯏꯌꯣ, ꯍꯥꯏꯌꯣ꯫ ꯊꯨꯑꯣ꯫ ꯁꯤ ꯑꯉꯥꯡꯁꯦ ꯍꯥꯠꯀꯦ ꯇꯧꯕ꯭ꯔꯥ? ꯅꯪꯅ ꯀꯔꯤ ꯇꯧꯕ꯭ꯔꯥꯅꯦ ꯁꯤ ꯁꯨꯃꯥꯏꯅ ꯇꯧꯕꯁꯤ? ꯊꯨꯅ ꯍꯥꯏꯕꯤꯌꯨ꯫ ꯊꯨꯅ ꯍꯥꯏꯌꯨ꯫ ꯂꯣ, ꯍꯥꯠꯂꯁꯦ ꯁꯤ꯫ ꯊꯋꯥꯏꯒꯤ ꯃꯩꯗ ꯍꯥꯠꯂꯁꯦ꯫ In the name of Jesus. Amen. In the name of Jesus. In the name of Jesus. ꯅꯪ ꯃꯩ ꯊꯥꯔꯁꯤ, ꯁꯤ ꯃꯩ ꯊꯥꯔꯁꯤ꯫ ꯁꯥꯔꯁꯤ, ꯃꯩ ꯊꯥꯔꯁꯤ꯫ ꯃꯩ ꯊꯥꯔꯁꯤ꯫ ꯀꯥꯏ ꯁꯨꯖ ꯐꯨꯡ ꯇꯧ꯫ ꯌꯦꯡꯉꯣ꯫ Okay. ꯑꯅꯥ ꯍꯣ ꯀꯩ ꯂꯩ? ꯌꯦꯡꯉꯣ, ꯌꯦꯡꯉꯣ꯫ ꯌꯤꯁꯨꯒꯤ ꯃꯤꯡꯗ ꯐꯥꯔꯕꯅꯦ ꯅꯪ꯫ ꯈꯪꯉꯦ? ꯌꯤꯁꯨꯒꯤ ꯃꯤꯡꯗ ꯐꯥꯕꯅꯦ꯫ ꯌꯤꯁꯨꯒꯤ ꯃꯤꯡꯗ ꯍꯥꯏ꯫ ꯁꯦꯡ ꯁꯦꯡꯅ ꯍꯥꯏꯗ꯭ꯔꯗꯤ ꯁꯤꯔꯦ ꯈꯪꯉꯨ꯫ ꯅꯪ ꯐꯥꯔꯕꯅꯦ꯫ ꯈꯨꯝꯃꯣ꯫ ꯅꯪ ꯍꯤꯡꯅꯤꯡꯂꯗꯤ ꯐꯖꯅ ꯈꯨꯝꯃꯣ꯫ ꯑꯅꯥ ꯍꯣ ꯗꯥꯟ꯫ ꯀꯔꯤꯒꯤ ꯁꯨꯃꯥꯏꯅ ꯇꯧꯕꯅꯣ? ꯍꯥ? ꯍꯥꯠꯀꯦ ꯇꯧꯕꯅꯣ? ꯍꯥꯠꯀꯦ ꯇꯧꯕꯅꯣ? ꯍꯥ? ꯍꯥꯠꯀꯦ ꯍꯥꯏꯔ? ꯀꯔꯤꯒꯤ ꯇꯧꯕꯅꯣ? ꯀꯔꯤꯒꯤ? ꯍꯥ? ꯍꯤꯡꯆꯥꯕꯤ꯫ ꯀꯣ? ꯀꯣ? ꯍꯥꯏꯔꯣꯏ? ꯍꯥꯏꯒꯦꯔꯥ? ꯍꯥꯏꯒꯦꯔꯥ? ꯁꯤꯗ ꯂꯩꯔꯦꯅꯦ, ꯁꯤ꯫ ꯃꯩꯗ ꯊꯥꯁꯤꯀꯣ, ꯁꯤꯗ, ꯑꯁ, ꯁꯤꯗ ꯂꯩꯔꯦꯅꯦ꯫ ꯅꯪ ꯁꯤꯒꯗꯧꯔꯦ꯫ ꯅꯨꯡꯉꯥꯏꯕ꯭ꯔꯥ ꯑꯗꯨ? ꯅꯨꯡꯉꯥꯏꯕ꯭ꯔꯥ? ꯑꯃꯨꯛ ꯇꯧꯒꯦꯔꯥ? ꯇꯧꯔꯣꯏ꯫ ꯇꯣꯛꯀꯦꯔꯥ? ꯇꯣꯛꯀꯦꯔꯥ? ꯇꯣꯛꯑꯣꯏ꯫ ꯊꯨ ꯊꯨꯅ ꯈꯨꯝꯃꯨ꯫ ꯅꯪ ꯑꯃꯨꯛ ꯅꯥꯍꯟꯒꯦꯔꯥ? ꯑꯃꯨꯛ ꯇꯧꯒꯦꯔꯥ? ꯊꯥꯗꯣꯛꯀꯦ? ꯆꯠꯅꯤꯡꯈ꯭ꯔꯦ ꯅꯪ? ꯍꯥ? ꯆꯠꯂꯣꯏ꯫ ꯊꯥꯗꯣꯛꯑꯣꯏ꯫ ꯊꯥꯗꯣꯛꯅꯤꯡꯗꯦ꯫ ꯊꯥꯗꯣꯛꯅꯤꯡꯗꯦ꯫ ꯌꯤꯁꯨꯒꯤ ꯃꯤꯡ꯫ ꯅꯨꯡꯉꯥꯏꯕ꯭ꯔꯥ ꯑꯗꯣ? ꯅꯨꯡꯉꯥꯏꯇꯦ? ꯅꯨꯡꯉꯥꯏꯇꯦꯀꯣ? ꯑꯃꯨꯛ ꯇꯧꯒꯦꯔꯥ ꯑꯗꯨꯗꯤ? ꯅꯪ ꯑꯃꯨꯛ ꯇꯧꯒꯦꯔꯥ? ꯍꯥ? ꯑꯃꯨꯛ ꯇꯧꯒꯦꯔꯥ? ꯑꯗꯨꯃꯥꯏꯅ ꯀꯤꯔꯒ ꯑꯗꯨꯃꯥꯏꯅ꯫ ꯅꯪ ꯈꯨꯝꯃꯣꯏ? ꯈꯨꯝꯒꯦꯔꯥ? ꯈꯨꯝꯒꯦꯔꯥ? ꯍꯥꯂꯦꯂꯨꯌꯥ꯫ ꯍꯥꯏꯌꯣ꯫ ꯀꯔꯤꯒꯤ ꯇꯧꯕꯅꯣ ꯑꯗꯨꯗꯤ ꯍꯥꯏꯌꯣ, ꯀꯔꯤꯒꯤꯅꯣ? ꯃꯔꯝꯗꯣ ꯍꯥꯏꯌꯣ꯫ ꯃꯔꯝ꯫ ꯁꯥꯎꯕꯒꯤꯔꯥ, ꯅꯪꯅ ꯄꯥꯝꯕꯒꯤꯔꯥ, ꯀꯔꯤꯒꯤꯅꯣ? ꯍꯥꯏꯌꯣ꯫ ꯍꯥꯏꯌꯣ꯫ ꯍꯥ? ꯀꯔꯤꯒꯤ ꯇꯧꯕ? ꯀꯔꯤꯒꯤ ꯇꯧꯕ ꯍꯥꯏꯌꯣ꯫ ꯆꯨꯝ ꯆꯨꯝꯅ ꯉꯥꯡꯉꯣ, ꯊꯨ ꯊꯨꯅ꯫ ꯍꯥꯏꯌꯣ, ꯀꯔꯤꯒꯤ ꯇꯧꯕ? ꯌꯥꯝ ꯅꯥꯄꯟ ꯂꯩꯌꯦ ꯅꯪꯁꯦ꯫ ꯍꯥ? ꯀꯔꯤꯒꯤ ꯇꯧꯕ? ꯑꯃꯨꯛ ꯇꯧꯒꯦꯔꯥ? ꯍꯥ? ꯑꯃꯨꯛ ꯇꯧꯒꯦꯔꯥ? ꯇꯧꯔꯣꯏ꯫ ꯑꯗꯣ ꯀꯔꯤꯒꯤ ꯇꯧꯕꯅꯣ ꯍꯥꯏꯌꯣꯅꯦ꯫ ꯍꯥꯏꯔꯗꯤ ꯊꯥꯗꯣꯛꯀꯦ꯫ ꯀꯔꯤꯒꯤ ꯇꯧꯕ? ꯌꯥꯝ ꯄꯥꯝꯕ? ꯀꯣ? ꯄꯥꯝꯕ? ꯄꯥꯝꯃꯦ꯫ ꯑꯣ꯫ ꯑꯗꯨ ꯅꯪꯅ ꯍꯥꯏꯕ꯭ꯔꯥ ꯃꯉꯣꯟꯗ? ꯍꯥꯏꯕ꯭ꯔꯥ? ꯍꯥꯏꯗꯦ? ꯍꯥꯏꯗꯦ꯫ ꯍꯥꯏꯗꯦ꯫ ꯀꯗꯥꯏꯗ ꯎꯕ ꯅꯪꯅ? ꯑꯁꯤꯕꯨ ꯀꯗꯥꯏꯗ ꯎꯕ꯭ꯔꯥꯅꯦ? ꯀꯗꯥꯏꯗ ꯎꯕ? ꯀꯗꯥꯏꯗ ꯊꯦꯡꯅꯕ? ꯈꯨꯟꯗ꯫ ꯆꯨꯝꯅ ꯈꯨꯝꯃꯣ꯫ ꯈꯨꯟꯗ ꯂꯩꯃꯤꯟꯅꯕ ꯀꯣ? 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 ꯑꯣ꯫ ꯈꯨꯟ ꯑꯃꯗꯔ ꯅꯈꯣꯏ? ꯄꯥꯈꯪꯔꯥ ꯅꯪ? ꯄꯥꯈꯪꯅꯦ꯫ ꯍꯥ? ꯀꯔꯤ? ꯅꯠꯇꯦ꯫ ꯅꯠꯇꯦ꯫ ꯄꯥꯈꯪ ꯅꯠꯇꯦ꯫ ꯅꯪꯁꯨ ꯂꯨꯍꯣꯡꯈ꯭ꯔꯦ꯫ ꯅꯪ ꯅꯨꯄꯤ ꯂꯩꯔꯦ? ꯂꯩꯕ? ꯂꯩꯇꯦ꯫ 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 ꯄꯥꯈꯪ ꯑꯣꯏꯕ? ꯑꯉꯥꯡ? ꯑꯉꯥꯡ? ꯂꯩ꯫ ꯍꯥ? ꯕꯨꯠꯔꯥ ꯅꯪ? ꯍꯤꯡꯆꯥꯕꯤꯔꯥ? ꯕꯨꯠ꯫ ꯑꯣ, ꯀꯗꯥꯏꯗ ꯂꯩꯕ ꯐꯠꯇꯕ ꯕꯨꯠꯔꯥ? ꯂꯥꯏ꯫ ꯀꯣ? ꯑꯣ, ꯀꯗꯥꯏꯗ ꯂꯩꯕ? ꯀꯗꯥꯏꯗ ꯂꯩꯕꯅꯣ ꯅꯪ? ꯀꯗꯥꯏꯗ ꯂꯩꯕ ꯕꯨꯠꯂꯥ? ꯑꯩꯈꯣꯏ ꯈꯨꯟꯗ꯫ ꯈꯨꯟꯗ? ꯈꯨꯟꯗ, ꯃꯈꯣꯏꯒꯤ ꯈꯨꯟꯗ? ꯑꯣ, ꯅꯈꯣꯏ ꯌꯥꯝ ꯂꯩꯕ꯭ꯔꯥ? ꯌꯥꯝꯕ꯭ꯔꯥ ꯅꯈꯣꯏ? ꯅꯪ ꯈꯛꯇ? ꯃꯤ ꯀꯌꯥ ꯂꯩ? ꯏꯁꯤꯡꯗꯔꯥ, ꯎꯗꯔꯥ, ꯀꯗꯥꯏꯗ ꯂꯩꯕ ꯂꯥꯏꯅꯣ ꯍꯥꯏꯌꯨꯅꯦ ꯆꯨꯝ ꯆꯨꯝꯅ꯫ ꯅꯪꯒꯤ ꯂꯩꯐꯝ ꯈꯨꯝꯕ ꯌꯥꯝ ꯋꯥꯏ꯫ ꯍꯥ? ꯅꯪꯒꯤ ꯂꯩꯐꯝ ꯍꯥꯏꯌꯣ꯫ ꯏꯁꯤꯡꯗ? ꯀꯔꯤꯗ? ꯀꯗꯥꯏꯗ ꯂꯩꯕ ꯂꯥꯏꯅꯣꯅꯦ? ꯐꯖꯅ ꯍꯥꯏꯌꯣꯅꯦ꯫ ꯍꯥꯏꯌꯣ꯫ ꯎ꯫ ꯀꯔꯤ? ꯇꯨꯔꯦꯟ꯫ ꯆꯤꯡ꯫ ꯀꯔꯤꯗ ꯂꯩ? ꯄꯪꯀꯣꯏ ꯀꯣꯏꯕ꯫ ꯀꯣ? ꯅꯨꯡꯉꯥꯏꯕ꯭ꯔꯥ ꯁꯦ? ꯈꯨꯝꯃꯣ, ꯐꯖꯅ ꯈꯨꯝꯃꯣ꯫ ꯌꯦꯁꯨꯒꯤ ꯃꯤꯡꯗ ꯐꯥꯕꯅꯦ꯫ ꯑꯩꯈꯣꯏ ꯄꯥꯡꯒꯜ ꯂꯩꯇꯅ ꯌꯦꯁꯨꯒꯤ ꯃꯤꯡꯗ꯫ ꯀꯩꯗꯧꯉꯩ ꯍꯥꯠꯀꯗꯧꯕꯅꯣ? ꯍꯥ? ꯀꯌꯥꯝ ꯋꯥꯠꯂꯦ ꯅꯪ ꯍꯥꯠꯅꯤꯡꯉꯥꯏ? ꯍꯥ? ꯀꯨꯏꯗ꯭ꯔꯦ꯫ ꯅꯨꯃꯤꯠ ꯀꯌꯥꯒꯨꯝꯕ ꯋꯥꯠꯂꯦ ꯅꯪ ꯍꯥꯠꯅꯤꯡꯉꯥꯏ? ꯍꯥ? Thank you, thank you. ꯅꯪ ꯑꯃꯨꯛ ꯇꯧꯔꯗꯤ, ꯅꯪ ꯑꯃꯨꯛ ꯇꯧꯔꯗꯤꯀꯣ, ꯅꯪ ꯁꯤꯒꯅꯤ꯫ ꯈꯪꯉꯦ? ꯑꯃꯨꯛ ꯇꯧꯒꯗ꯭ꯔꯥ? ꯇꯧꯔꯣꯏ꯫ ꯑꯃꯨꯛ ꯐꯥꯒꯦꯔꯥ? ꯃꯥꯁꯦ ꯍꯥꯠꯀꯦ ꯇꯧꯕꯅꯤꯀꯣ꯫ ꯀꯃꯥꯏꯅ ꯍꯥꯠꯀꯦ ꯇꯧꯕꯅꯣ ꯅꯪꯅ? ꯍꯥ? ꯀꯃꯥꯏꯅ ꯍꯥꯠꯀꯦ ꯍꯥꯏꯔ? ꯀꯔꯥꯏ ꯀꯔꯥꯏ ꯅꯥꯍꯜꯂꯦ ꯃꯥꯕꯨ? ꯀꯤꯍꯟꯕ? ꯀꯔꯤ ꯈꯨꯝꯃꯣꯅꯦ, ꯀꯔꯤ ꯇꯧꯋꯦ? ꯈꯨꯝꯃꯣꯅꯦ, ꯃꯥꯒꯤ ꯈꯨꯝꯃꯣꯅꯦ꯫ ꯃꯊꯛꯇ ꯅꯪꯅ ꯐꯖꯅ ꯀꯔꯤ ꯀꯔꯤ ꯈꯨꯝꯃꯣ꯫ ꯇꯧꯋꯦ? ꯀꯔꯤ ꯀꯔꯤ ꯇꯧꯋꯦ ꯌꯥꯝ ꯍꯥꯏꯌꯣ꯫ ꯅꯥꯄꯟ ꯂꯩꯕ ꯂꯥꯏꯅꯦ ꯁꯤ꯫ ꯀꯣ? ꯍꯥꯠꯊꯣꯛꯂꯒ ꯀꯔꯤ ꯐꯔꯦ꯫ ꯀꯔꯤ ꯇꯧꯋꯦ? ꯍꯥꯏꯌꯣ꯫ ꯌꯦꯁꯨꯒꯤ ꯃꯤꯡꯗ ꯍꯥꯏꯌꯣ꯫ ꯑꯩꯕꯨ ꯀꯤꯍꯜꯂꯦ꯫ ꯀꯤꯍꯜꯂꯦ꯫ ꯑꯗꯨꯒ ꯑꯇꯩ? ꯀꯔꯥꯏ ꯅꯥꯍꯜꯂꯦ? ꯑꯩ ꯀꯣꯛꯇ꯫ ꯀꯣꯛꯇ꯫ ꯑꯃꯨꯛ ꯇꯧꯒꯦꯔꯥ? ꯇꯧꯔꯣꯏ꯫ ꯇꯧꯔꯣꯏ꯫ ꯅꯪ ꯂꯝꯒꯤ ꯀꯔꯝꯕ ꯂꯥꯏꯅꯣ ꯅꯪ? ꯀꯔꯝꯕ ꯂꯥꯏꯅꯣ ꯅꯪ? ꯀꯔꯝꯕ ꯂꯥꯏꯅꯣ? ꯅꯣꯏ ꯀꯌꯥꯅꯣ? ꯀꯌꯥ ꯄꯨꯜꯂꯦ? ꯀꯌꯥ? ꯈꯪꯗꯦ꯫ ꯀꯌꯥꯅꯣ? ꯀꯔꯝꯕ ꯂꯥꯏꯅꯣ ꯍꯥꯏꯌꯣꯕ ꯅꯪꯗꯣ? ꯂꯥꯏꯅꯦ ꯍꯥꯏꯕ ꯅꯠꯇ꯭ꯔꯣ? ꯍꯤꯡꯆꯥꯕꯤꯔꯥ? ꯍꯥ? ꯍꯤꯡꯆꯥꯕꯤꯔꯥ ꯂꯥꯏꯔꯥ ꯅꯪ? ꯍꯥꯏꯌꯣ꯫ ꯍꯦ? ꯍꯥꯏꯔꯣꯅꯦ, ꯀꯔꯝꯕꯅꯣ? ꯍꯤꯡꯆꯥꯕꯤꯔꯥ ꯂꯥꯏꯔꯥ? ꯑꯗꯨ ꯆꯨꯝꯅ ꯍꯥꯏꯌꯣ꯫ ꯍꯤꯡꯆꯥꯕꯤꯅꯦ, ꯍꯤꯡꯆꯥꯕꯤꯅꯦ ꯁꯦ꯫ ꯃꯈꯣꯏ ꯈꯨꯟꯒꯤ ꯃꯤꯔꯥ ꯅꯪ? ꯁꯦꯡ ꯁꯦꯡꯅ ꯍꯥꯏꯌꯣ꯫ ꯍꯥ? ꯍꯤꯡꯆꯥꯕꯤꯀꯣ? ꯑꯣ, ꯑꯗꯨꯅꯦ꯫ ꯄꯥꯈꯪꯅꯦꯕ ꯅꯪ꯫ ꯆꯤꯟ ꯊꯤꯕ ꯀꯅꯥ ꯍꯥꯏꯕ? ꯊꯤꯕ ꯌꯥꯔꯣꯏ꯫ ꯑꯩꯈꯣꯏꯅ ꯂꯦꯞꯗꯣꯒꯣ ꯆꯣ, ꯆꯨꯝꯕ꯭ꯔꯥ? ꯁꯤ ꯐꯖꯅ ꯑꯩꯈꯣꯏꯅ ꯍꯥꯏꯕꯗꯣ ꯆꯨꯝꯕ꯭ꯔꯥ? ꯀꯥꯎ, ꯆꯨꯝꯃꯦꯀꯣ? ꯍꯤꯡꯆꯥꯕꯤꯅꯦ ꯁꯤ꯫ ꯅꯪ ꯑꯃꯨꯛ ꯇꯧꯒꯦꯔꯥ ꯍꯥꯏꯌꯣ꯫ ꯃꯉꯣꯟꯗ ꯀꯨꯏꯕ ꯅꯪꯅꯀꯣ, ꯅꯨꯡꯁꯤꯕ꯫ ꯑꯗꯨꯅ ꯌꯥꯗꯕꯒꯤ ꯁꯨꯃꯥꯏꯅ ꯇꯧꯕ꯫ ꯅꯪꯅ ꯆꯤꯟ ꯊꯤꯕ ꯉꯥꯡꯕ ꯌꯥꯔꯣꯏ ꯑꯩꯈꯣꯏꯗ꯫ ꯆꯨꯝꯃꯦ? ꯀꯣ? ꯆꯨꯝꯃꯦꯀꯣ? ꯅꯪꯅ ꯄꯥꯝꯕꯒꯤ ꯇꯧꯕ ꯀꯣ, ꯅꯠꯇ꯭ꯔꯥ? ꯆꯨꯝꯕ꯭ꯔꯥ ꯆꯨꯝꯗꯦ? ꯍꯥꯏꯌꯣ꯫ ꯆꯨꯝꯃꯦ꯫ Hai lam na muni kita chu phat ta se kita chu. Kawai ja jo se chu. Mihing hina nei ji vai na. Thilha chu jang ke bo chu. Kitha kitha mihing hina nei pa ji ai chance nei chu. Kaya kuire nangna nungsiba mabu? Kuire. Kuire. Asina suja jadabi. Jabidaba mana. ꯀꯨꯏꯕ꯭ꯔꯥ ꯅꯪꯅ ꯍꯥꯏꯕ꯭ꯔꯥ ꯃꯉꯣꯟꯗ? ꯍꯥꯏꯌꯦꯀꯣ? ꯃꯥꯅ ꯌꯥꯕꯤꯕ꯭ꯔꯥ? ꯍꯥ? ꯌꯥꯕ꯭ꯔꯥ ꯃꯥ? ꯌꯥꯗꯕꯒꯤ ꯅꯪꯅ ꯁꯨꯃꯥꯏꯅ ꯇꯧꯕꯀꯣ? ꯆꯨꯝꯃꯦ? ꯅꯪꯒꯤ ꯃꯤꯡ ꯍꯥꯏꯊꯣꯔꯒ ꯑꯩ viral ꯇꯧꯍꯟꯒꯦ꯫ ꯌꯥꯒꯦꯔꯥ? ꯍꯥꯏꯊꯣꯛꯈ꯭ꯔꯒꯦ꯫ ꯏꯀꯥꯏꯕ꯭ꯔꯥ? ꯑꯃꯨꯛ ꯇꯧꯔꯗꯤ ꯅꯪꯒꯤ ꯃꯤꯡꯁꯤꯗ ꯍꯥꯏꯊꯣꯔꯒ YouTube-ꯇ viral ꯇꯧꯒꯅꯤ꯫ ꯈꯪꯉꯣ꯫ ꯇꯧꯒꯦꯔꯥ ꯇꯧꯔꯣꯏꯒꯦꯔꯥ ꯍꯥꯏꯌꯣ꯫ ꯇꯧꯔꯣꯏ꯫ ꯍꯥ? ꯑꯃꯨꯛ ꯇꯧꯔꯔꯣꯏ꯫ ꯇꯧꯒꯦꯔꯥ ꯇꯧꯔꯣꯏꯒꯦꯔꯥ? ꯑꯃꯨꯛ ꯎꯔꯗꯤ ꯅꯪꯅ ꯑꯃꯨꯛ ꯇꯧꯒꯦꯔꯥ ꯁꯨꯃꯥꯏꯅ? ꯍꯥꯏꯌꯣ꯫ ꯃꯥ ꯈꯨꯟꯗ ꯑꯃꯨꯛ ꯂꯥꯛꯀꯅꯤ꯫ ꯅꯪꯅ ꯑꯃꯨꯛ ꯎꯒꯅꯤ꯫ ꯑꯃꯨꯛ ꯇꯧꯒꯦꯔꯥ? ꯇꯧꯒꯦꯔꯥ? ꯍꯥꯏꯌꯣ꯫ ꯍꯥꯏꯌꯣ, ꯇꯧꯒꯦꯔꯥ ꯇꯧꯔꯣꯏꯒꯦꯔꯥ? ꯍꯥ? ꯇꯧꯂꯔꯣꯏ? ꯇꯧꯒꯅꯤ? ꯇꯧꯔꯣꯏ? ꯇꯧꯔꯣꯏ ꯑꯗꯨꯁꯨ꯫ ꯂꯥꯛꯑꯣ, ꯂꯥꯛꯑꯣ꯫ ꯇꯧꯔꯔꯣꯏ ꯍꯥꯏꯌꯦ꯫ ꯁꯤ ꯍꯥꯠꯂꯁꯦ, ꯍꯥꯠꯂꯁꯦ꯫ ꯖꯤꯁꯨꯒꯤ ꯃꯤꯡꯗ꯫ ꯇꯣꯛꯀꯦꯔꯥ ꯇꯣꯛꯑꯣꯏ ꯅꯪ ꯍꯥꯏꯌꯣ꯫ ꯀꯥꯞꯂꯁꯦ, ꯁꯤ, ꯁꯤ꯫ ꯇꯣꯛꯀꯦꯔꯥ? ꯁꯤ, ꯁꯤ, ꯃꯃꯤꯠ ꯁꯤ꯫ ꯇꯣꯛꯑꯣꯏ꯫ ꯑꯣꯀꯦ꯫ ꯀꯔꯤꯒꯤ? ꯖꯤꯁꯨꯒꯤ ꯀꯔꯤꯒꯤ? ꯃꯤꯡꯗ, ꯖꯤꯁꯨꯒꯤ ꯌꯥꯝ ꯄꯥꯝꯕ? ꯃꯤꯡꯗ꯫ ꯌꯥꯝ ꯄꯥꯝꯕ? ꯍꯥ? ꯅꯪ ꯇꯣꯛꯀꯦꯗ꯭ꯔꯥ? ꯑꯃꯨꯛ ꯇꯧꯒꯦꯔꯥ? ꯇꯧꯔꯣꯏ꯫ ꯇꯧꯔꯣꯏ, ꯇꯤꯔꯣ ꯅꯪꯁꯨ꯫ ꯇꯧꯔꯣꯏ, ꯇꯤꯔꯥꯟ ꯆꯣꯅ꯫ ꯑꯣ, ꯑꯣ꯫ ꯑꯃꯨꯛ ꯇꯧꯒꯅꯨꯀꯣ꯫ ꯁꯨꯃꯥꯏꯅ ꯃꯤ ꯅꯥꯍꯟꯕ, ꯁꯨꯃꯥꯏꯅ ꯀꯤꯍꯟꯕ꯫ ꯑꯃꯨꯛ ꯇꯧꯒꯅꯨꯀꯣ꯫ ꯆꯨꯝꯗꯕꯅꯤ꯫ ꯆꯨꯝꯕ꯭ꯔꯥ? ꯅꯪꯅ ꯇꯧꯕꯁꯤ ꯆꯨꯝꯕ꯭ꯔꯥ? ꯃꯤ ꯑꯃꯕꯨ ꯁꯨꯃꯥꯏꯅ ꯀꯤꯍꯜꯂꯒ ꯅꯥꯍꯟꯕꯁꯤ ꯆꯨꯝꯕ꯭ꯔꯥ? ꯆꯨꯝꯗꯦ꯫ ꯅꯪ ꯑꯃꯨꯛ ꯇꯧꯔꯗꯤ ꯌꯤꯁꯨꯒꯤ ꯃꯤꯡꯗ ꯐꯥꯔꯒ ꯅꯪ ꯁꯤꯒꯅꯤ꯫ ꯃꯩ ꯊꯥꯒꯅꯤ꯫ ꯊꯣꯛꯀꯅꯤ꯫ ꯈꯪꯉꯦ? ꯈꯪꯕ꯭ꯔꯥ? ꯑꯃꯨꯛ ꯇꯧꯔꯗꯤ ꯍꯥꯏꯌꯣ, ꯅꯪ ꯑꯩꯈꯣꯏꯅ ꯀꯔꯤ ꯇꯧꯒꯅꯤ ꯅꯪꯉꯣꯟꯗ? ꯑꯃꯨꯛ ꯇꯧꯔꯗꯤ? ꯀꯔꯤ ꯇꯧꯒꯦ? ꯑꯩꯈꯣꯏꯅ ꯃꯩ ꯊꯥꯗꯣꯛ꯫ ꯃꯩ ꯊꯥꯗꯣꯛꯂꯒ ꯅꯪ ꯁꯤꯒꯅꯤꯀꯣ꯫ ꯌꯤꯁꯨꯒꯤ ꯃꯤꯡꯗ꯫ ꯈꯪꯉꯦ? ꯃꯥꯁꯦ ꯏꯁꯣꯔ ꯃꯆꯥꯅꯤ꯫ ꯑꯃꯨꯛ ꯋꯥꯍꯟꯒꯅꯨ, ꯅꯪ ꯀꯣꯛ ꯑꯃꯨꯛ ꯉꯥꯎꯕ, ꯄꯥꯝꯒꯅꯨ, ꯑꯃꯨꯛ ꯌꯦꯡꯒꯅꯨꯀꯣ꯫ ꯈꯪꯉꯦ? ꯃꯥ ꯏꯁꯣꯔ ꯃꯆꯥ ꯅꯪ ꯍꯤꯡꯆꯥꯕꯤꯅꯤ꯫ ꯅꯪ ꯊꯥꯗꯣꯛꯈ꯭ꯔꯣ꯫ ꯑꯩꯈꯣꯏ ꯄꯨꯟꯕ ꯌꯥꯔꯣꯏ꯫ ꯃꯥꯕꯨ ꯊꯥꯗꯣꯛꯈ꯭ꯔꯣ꯫ ꯅꯪꯒꯤꯗꯃꯛ ꯅꯠꯇꯦ꯫ ꯈꯪꯉꯦꯀꯣ? ꯄꯨꯟꯕ ꯁꯨꯛꯌꯥ ꯌꯥꯔꯣꯏ꯫ ꯃꯥꯒꯤ ꯄꯨꯟꯁꯤꯗ ꯅꯪ ꯑꯃꯨꯛ ꯆꯪꯕ ꯌꯥꯔꯣꯏ꯫ ꯈꯪꯉꯦꯀꯣ? ꯆꯪꯂꯗꯤ ꯃꯩ ꯊꯥꯔꯦ, ꯅꯪ ꯁꯤꯒꯅꯤ꯫ ꯅꯃꯤꯡ ꯅꯃꯥ ꯅꯄꯥ ꯂꯣꯏꯅ ꯍꯥꯏꯊꯣꯛꯀꯅꯤ ꯑꯩꯈꯣꯏꯅ꯫ ꯈꯪꯉꯦꯀꯣ? ꯊꯣꯛꯑꯣ, ꯆꯪꯉꯣ꯫ ꯊꯥꯗꯣꯛꯑꯣ꯫ ꯃꯆꯤꯟ ꯊꯥꯗꯣꯛꯑꯣ꯫ ꯖꯤꯁꯨ꯫ ꯊꯥꯗꯣꯛꯈ꯭ꯔꯣ꯫ ꯎꯠꯂꯒ ꯆꯠꯂꯣ꯫ ꯎꯠꯂꯒ ꯆꯠꯂꯣ꯫ ꯈꯣꯡꯗ ꯆꯠꯂꯣ, ꯆꯠꯂꯣ, ꯈꯣꯡꯗ ꯆꯠꯂꯣ, ꯆꯠꯂꯣ꯫ ꯆꯠꯂꯣ, ꯆꯠꯂꯣ, ꯈꯣꯡ ꯋꯥꯏꯗ ꯆꯠꯂꯣ꯫ ꯅꯪ ꯐꯠꯇꯕ ꯂꯥꯏꯅꯤꯅ ꯑꯥꯗ ꯎꯠꯂꯒ ꯆꯠꯈ꯭ꯔꯣ꯫ ꯑꯃꯨꯛ ꯐꯥꯔꯗꯤ ꯅꯪ ꯊꯥꯗꯣꯛꯑꯣꯏ꯫ ꯆꯠꯂꯣ, ꯆꯠꯂꯣ, ꯊꯣꯔꯣ, ꯊꯣꯔꯣ, ꯊꯣꯔꯣ꯫ ꯊꯣꯔꯣ, ꯊꯣꯔꯣ, ꯑꯥ ꯐꯥꯎ ꯆꯠꯂꯣ꯫ ꯎꯠꯂꯒ ꯆꯠꯂꯣ, ꯆꯠꯂꯣ, ꯆꯠꯂꯣ꯫ ꯌꯤꯁꯨꯒꯤ ꯃꯤꯡꯗ꯫ ꯆꯠꯂꯣ, ꯆꯠꯂꯣ, ꯆꯠꯂꯣ꯫ ꯌꯤꯁꯨꯒꯤ ꯃꯤꯡꯗ꯫ ꯆꯠꯂꯣ, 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 ꯁꯣꯝꯗ, ꯁꯣꯝꯗ, ꯁꯣꯝꯗ ꯂꯥꯛꯑꯣ, ꯁꯣꯝꯗ ꯂꯥꯛꯑꯣ꯫ ꯆꯠꯂꯣ, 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 ꯆꯠꯂꯣ꯫ Amen. Hallelujah. ꯊꯣꯛꯑꯣ, ꯊꯣꯛꯑꯣ, ꯊꯣꯛꯑꯣ꯫ ꯃꯆꯤꯟꯗ, ꯃꯆꯤꯟꯗ ꯂꯥꯎꯔꯒ ꯊꯣꯛꯑꯣ, ꯌꯤꯁꯨꯒꯤ ꯃꯤꯡꯗ ꯊꯥꯗꯣꯛꯈ꯭ꯔꯣ꯫ ꯊꯥꯗꯣꯛꯑꯣ, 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 ꯌꯤꯁꯨꯒꯤ ꯃꯤꯡꯗ꯫ ꯊꯣꯛꯑꯣ꯫ ꯊꯣꯛꯑꯣ꯫ ꯊꯨꯅ, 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 ꯊꯨꯅ ꯊꯣꯛꯑꯣ꯫ ꯍꯥꯂꯦꯂꯨꯌꯥ꯫ ꯍꯥꯂꯦꯂꯨꯌꯥ꯫ ꯊꯥꯗꯣꯛꯈ꯭ꯔꯣ꯫ ꯌꯥꯝ ꯊꯨꯅ꯫ Oh, praise the Lord. Praise the Lord. Thohning de. Thohning de. Thuna tho, thuna tho. Sat tho. Thuna tho. Solgin mei na nang chak, chak kani. Thohning de. Thohning de. Tho, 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 tho. Jesu ki min tho. Tho, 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 tho. Jesus. Jesu ki min. In the name of Jesus. Hallelujah. Jesu min. Hallelujah. Praise the Lord. Hallelujah. Hallelujah. Jesu min in da. Jesu min. Jesu min in da. Hallelujah. Thura, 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 thura. Thura yam thuna. Amuk pha ni na. Hallelujah. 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 Yes. Jesu ki min da. Hallelujah. Tho, tho. Thura, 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 thura. Thorage. In the name of Jesus. Nang asida thokpa yade? Asida thokpa ngamde? Waba? Kari? Thura, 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 thura. Jesu ki ming da tho. Tho. Ada. Gate lomda chalo, gate lomda chalo. Chalo, chalo. Lomda chalo. Ada. Lomda chalo. Chang to, chang to, chang to. Sida thokani. Sida. Mapanda sida. Thok sida. Thok khalo. Thado. Thado khalo. Jesu ki min. Thuna tho, thuna tho. Tho, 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 tho. Hojik thado. Yare ko, yare, yare. Mabu thadokro, thadokro. Phateba lai, hingchabi nang. Thadokro, thadokro. Jesu ki min da thadokro. Thadokro, Jesu ki min da thadokro. Out. Hallelujah. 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 Yare, yare, yare. Yare. Yare, yare. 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 Yare, yare. Yare. Thado. Yengo, somda yengo. Yengo, yengo. Yare. Phare. Phare. Hallelujah. Jesu ki min da. Thadokro. Thadokro. Ma mung so kane. Khange. Khange. Hallelujah. Oh, Jesus. Jesus. In the name of Jesus. In the name of Jesus. In the name of Jesus. Yare, yare. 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 Praise the Lord. Jesu ki ina thumsare. Jesu ki ina thumsare. In the name of Jesus. Tare. Gyan tare. Gyan tare. Nanggi ming kari? Ha? Bamjilia. Phajana hairo. Bamjilia. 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 Ha? Ui Bamjilia. Ui Bamjilia. Ui Bamjilia. Ui Bamjilia. Ui Bamjilia. Ui Bamjilia. Nanggi khun karaino? Tamenglong. Tamenglong dagi. Gyan tare ko. Phajana gyan tare. Tare. Nang Isor machani, nang kiganu ko. Kibra? Kide. Nang phare. Isorna phahankare. Haraoe. Nang hanna kari kari toi, karai karai na? Kari nabra na? Pukta. Hujik puk nabra? Phare. Kibra hanna? Hujik kibra? Kide. Phare ko. Isor gi mingda hougatlo. Hougatkharo, nang phare. Hougatkharo. Ponsi chanu la ho chu jep thing pi. Hallelujah. Praise the Lord.